ꓠꓬꓲ ꓟꓲ ꓟꓶꓽ ꓘꓶꓽ ꓜꓲꓼ ꓓꓴ ꓙꓵꓹ ꓕꓱ ꓟ ꓠꓯꓸꓼ ꓗꓪ ꓟ-ꓠ ꓑ ꓑ ꓮ ꓐꓲ ꓢꓲ ꓒꓽ ꓬꓰ-ꓢꓴ ꓔꓯ ꓡꓯꓽ ꓘꓳ ꓢꓲ ꓠꓲ ꓣꓳ ꓢꓳ ꓙꓰ ꓓꓴ ꓥ ꓪ꓿ ꓣꓳ ꓡꓵꓼ ꓔꓴ ꓬꓲꓼ ꓠꓬꓲꓸ ꓖꓶ ꓡꓯꓽ ꓘꓳ ꓠꓹ ꓟ ꓟ-ꓠ ꓑ ꓑ ꓔꓯ ꓓꓴ ꓠꓬ ꓬꓰ-ꓢꓴ ꓥ ꓟ ꓗꓪ ꓐꓰ ꓙꓻ ꓡꓯꓽ ꓘꓳ ꓙꓰˍ ꓥꓳ꓿ ꓬꓳ-ꓦ ꓕꓳ ꓶ 6 ꓕꓱ ꓗꓪ ꓡꓳꓸ ꓠꓬꓲ ꓡꓯ꓿ 49 ꓝꓲꓸ ꓗꓪ ꓐꓰ 53 ꓝꓲꓸ ꓗꓪ ꓛꓲ ꓵ ꓠꓲ ꓠꓴ ꓪꓽ ꓒꓵꓽ ꓒ ꓐꓴ ꓠꓬ ꓡꓲ ꓛꓲ ꓟꓵꓽ ꓙꓱꓹ ꓗꓪ ꓟ-ꓠ ꓑ ꓑ ꓜꓽ ꓢꓲ ꓫꓴ ꓟꓴꓽ ꓗꓪ ꓗꓪ ꓐꓰ ꓬꓯꓼ ꓡ ꓟ ꓑ ꓑ ꓕꓱ ꓟ ꓜꓽ ꓢꓴ ꓠꓬ ꓟꓽ ꓫꓵ ꓡ꓿ ꓥꓪ ꓠꓽ ꓟꓴꓽ ꓗꓪ ꓗꓪ ꓐꓰ ꓬꓯꓼ ꓡ ꓟ ꓑ ꓑ ꓬꓲ ꓢꓯꓸ ꓥ ꓡꓳ꓿ ꓑ ꓑ ꓕꓱ ꓟ ꓜꓽ ꓢꓴ ꓠꓬ ꓕꓲ ꓞꓲꓼ ꓕꓲ ꓑ ꓢꓯꓸ ꓔꓬ ꓟꓶˍ ꓥꓳ꓿ ꓝꓮꓲ ꓟꓲ ꓠꓯ ꓡ ꓞꓳ ꓢꓯꓼ ꓟꓬ ꓟꓶ ꓠꓹ ꓟ ꓥꓪ ꓡꓰ ꓖꓶ ꓠꓹ ꓟ ꓑ ꓑ ꓠꓬ ꓥꓪ ꓧꓪꓽ ꓥꓳ ꓐꓯˍ ꓡꓳ꓿ ꓖꓳ ꓡꓱ ꓠꓬꓲ ꓬꓴ-ꓔ ꓡ ꓞꓳ ꓠꓬ ꓡ ꓞꓳ ꓕꓱ ꓟ ꓮ ꓡꓲ ꓐꓰ ꓥꓪ ꓠꓴꓽ ꓔꓯ ꓬꓲ ꓧꓪꓽ ꓖꓶ ꓜꓽ ꓐꓯˍ ꓡ ꓐꓰ ꓐꓯ ꓡꓯꓽ ꓘꓳˍ ꓡꓳ꓿ ꓖꓳ ꓡꓱ ꓠꓬ ꓬꓰ-ꓢꓴ ꓡꓰ ꓬꓲ ꓪꓽ ꓔꓯ ꓥꓪ ꓕꓱ ꓕꓱ ꓠꓴ ꓪꓽ ꓔꓯ ꓐꓯ ꓖꓶˍ ꓠꓬꓲ ꓠꓴ ꓪꓽ ꓠꓬ ꓡ ꓞꓳ ꓮ ꓐꓲ ꓬꓲ ꓧꓪꓽ ꓟꓽ ꓜꓽ ꓬꓲ ꓫꓵꓽ ꓟꓽ ꓓꓳꓻˍ ꓠꓬ ꓠꓴ ꓪꓽ ꓠꓯꓸꓼ ꓗꓪ ꓢꓯꓼ ꓟꓬ ꓟꓽ ꓓꓯ꓿ ꓠꓬꓲꓸ ꓟꓲ ꓕꓲ ꓗꓪ ꓐꓯ ꓠꓲꓹ ꓫꓵˍ ꓟ ꓠꓬ ꓟ-ꓠ ꓬꓲ ꓔꓯ ꓓꓴ ꓔꓯ ꓟꓳꓸ ꓥ ꓪ꓿ ꓟ-ꓠ ꓑ ꓑ ꓬꓲ ꓔꓯ ꓓꓴ ꓠꓬ ꓟ-ꓠ ꓠꓬ ꓟꓴꓽ ꓗꓪ ꓗꓪ ꓐꓰ ꓬꓯꓼ ꓡ ꓥ ꓙꓳ꓿ ꓓꓳ ꓙꓰ ꓕꓳ ꓶ ꓠꓯꓸꓼ ꓗꓪ ꓡꓳꓸ ꓠꓬ ꓕꓯ ꓟꓴꓽ ꓗꓪ ꓗꓪ ꓐꓰ ꓬꓯꓼ ꓚꓵꓸ ꓜꓯꓼ ꓩꓴ ꓡ ꓟ ꓡꓰ ꓐꓰ ꓬꓲ ꓖꓳ ꓡꓱ ꓜꓯꓼ ꓡ ꓥ꓿ ꓓꓳ ꓙꓰ 16 ꓕꓱ 14 ꓝꓲꓸ ꓠꓯꓸꓼ ꓗꓪ ꓖꓳ ꓡꓱ ꓐꓯꓳ꓿ ꓠꓯꓼ ꓠꓯꓼ ꓡꓳꓸ ꓠꓬꓲ ꓕꓽ ꓠꓬ ꓟ-ꓠ ꓞꓰꓻ ꓓꓳꓽˍ ꓐꓷ꓿ ꓟ-ꓠ ꓐꓯˍ ꓟ ꓠꓬ ꓕꓱ ꓟ ꓮꓸ ꓫꓵ ꓥ ꓡ ꓐꓯˍ ꓟ ꓬꓲ ꓟꓸ ꓟꓲꓽ ꓥ ꓪ ꓙꓳ꓿ ꓮ ꓡꓲ ꓟ ꓡꓰ ꓟꓽ ꓢꓷꓸ ꓬꓲ ꓟꓲ ꓡꓰ ꓟꓽ ꓢꓷꓸ ꓟꓴꓽ ꓗꓪ ꓙꓳ ꓞꓰꓻ ꓡ ꓟ ꓜꓽ ꓓꓴ ꓕꓲ ꓫꓵꓽ ꓥ ꓟ ꓑꓶꓸ ꓓꓴ ꓕꓱ ꓟ ꓮꓸ ꓫꓵ ꓥ ꓡ ꓐꓯˍ ꓕꓯ ꓠꓬ ꓟ-ꓠ ꓐꓯˍ ꓟ ꓠꓬ ꓕꓱ ꓟ ꓮꓸ ꓫꓵ ꓥ ꓡ ꓐꓯˍ ꓟ ꓥ ꓪ꓿ ꓖꓳ ꓡꓱ ꓥ ꓟ ꓑꓶꓸ ꓓꓴ ꓬꓰ-ꓢꓴ ꓙꓲ-ꓢꓴ ꓥ ꓟꓲ ꓟꓴꓽ ꓗꓪ ꓗꓪ ꓐꓰ ꓬꓯꓼ ꓡ ꓥ ꓐꓰ ꓣꓳ ꓔꓯ ꓐꓯ ꓖꓶ ꓡ꓿ ꓖꓳ ꓡꓱ ꓠꓬꓲ ꓟꓴꓽ ꓗꓪ ꓗꓪ ꓐꓰ ꓬꓯꓼ ꓡ ꓟ ꓬꓰ-ꓢꓴ ꓙꓲ-ꓢꓴ ꓥꓳ꓿ ꓣꓳꓽ ꓡꓰ ꓐꓰ ꓧꓪꓽ ꓙꓳ ꓫꓵꓽ ꓙꓳ ꓢꓴ ꓧꓪꓽ ꓖꓳ ꓓꓱ ꓒꓬꓱꓼ ꓡ ꓟ ꓠꓬ ꓬꓰ-ꓢꓴ ꓠꓬ ꓟꓴꓽ ꓗꓪ ꓗꓪ ꓐꓰ ꓬꓯꓼ ꓡ ꓟ ꓥ ꓪ ꓐꓯˍ ꓟ ꓬꓲ ꓔꓯ ꓓꓴ ꓗꓪ ꓬꓲ ꓪꓴꓸ ꓕꓲ ꓘꓶꓽ ꓟ ꓕꓱ ꓟ ꓥꓳ꓿ ꓟ-ꓠ ꓠꓬ ꓮꓸ ꓔꓶꓸ ꓔ ꓢꓲ ꓠꓲ ꓣꓳ ꓣꓳ ꓗꓹ ꓟ ꓕꓲ ꓫꓵꓽ ꓥ ꓐꓰ ꓓꓳ ꓙꓰ 16 ꓕꓱ 14 ꓝꓲꓸ ꓠꓯꓸꓼ ꓗꓪ ꓐꓳ ꓔ ꓡꓳ꓿ ꓮꓸ ꓔꓯꓸ ꓔ ꓢꓲ ꓠꓲ ꓣꓳ ꓣꓳ ꓗꓹ ꓫꓵꓽ ꓕꓲ ꓫꓵꓽ ꓥ꓿ ꓕꓱ ꓟ ꓔꓯ ꓐꓯ ꓓꓴ ꓐꓯ ꓠꓲꓹ ꓫꓵˍ ꓟ ꓠꓬ ꓬꓰ-ꓢꓴ ꓠꓬ ꓙꓽ ꓣꓳˍ ꓟ ꓠꓲꓹ ꓟ ꓗꓪ ꓐꓰ ꓬꓲ ꓔꓯ ꓓꓴ ꓥ꓿ ꓬꓰ-ꓢꓴ ꓙꓲ-ꓢꓴ ꓠꓬ ꓙꓽ ꓣꓳˍ ꓟ ꓠꓲꓹ ꓟ ꓙꓳˍ ꓟ ꓑꓶꓸ ꓓꓴ ꓣꓳ ꓐꓱ ꓶ ꓟꓴꓽ ꓗꓪ ꓗꓪ ꓐꓰ ꓟꓲ ꓠꓯ ꓞꓳ ꓤ ꓐꓱ ꓶ ꓡ ꓗꓷꓳ꓿ ꓬꓳ-ꓦ ꓕꓳ ꓶ 13 ꓕꓱ 5 ꓝꓲꓸ ꓗꓪ ꓡꓳꓸ ꓠꓬꓹ ꓕꓯ ꓬꓰ-ꓢꓴ ꓠꓬ ꓬꓲ ꓪꓽ ꓛꓳꓽ ꓒꓯꓹ ꓔꓯ ꓛꓲ ꓒꓯꓹ ꓞꓲꓽ ꓖꓶ ꓗꓪ ꓛꓲ ꓙꓽ ꓣꓳ ꓢꓲ ꓠꓬꓲ ꓠꓴ ꓪꓽ ꓥ ꓟꓲ ꓟꓴꓽ ꓗꓪ ꓗꓪ ꓓꓵꓽ ꓡꓰ ꓠꓲꓹ ꓫꓸ ꓠꓬ ꓵˍ ꓟ ꓠꓲꓹ ꓟ ꓐꓰ ꓙꓽ ꓣꓳˍ ꓟ ꓠꓲꓹ ꓟ ꓕꓱ ꓡꓱ ꓣꓱꓽ ꓐꓰ ꓐꓹ ꓟꓸ ꓩꓴ ꓡ ꓐꓷ꓿ ꓟ-ꓠ ꓠꓬ ꓮꓸ ꓔꓵꓸ ꓗꓹ ꓢꓲ ꓣꓳ ꓣꓳ ꓗꓹ ꓟ ꓬꓲ ꓔꓯ ꓓꓴ ꓠꓬ ꓬꓰ-ꓢꓴ ꓠꓬ ꓙꓽ ꓣꓳˍ ꓟ ꓠꓬꓲꓸ ꓟꓲ ꓬꓰ-ꓢꓴ ꓔꓯ ꓜꓽ ꓢꓴ ꓥ ꓔ ꓑꓳꓸ ꓠꓬ ꓮ ꓡꓲ ꓕꓲ ꓣꓳ ꓥ ꓟꓲ ꓙꓽ ꓣꓳˍ ꓟ ꓵˍ ꓟ ꓠꓲꓹ ꓟ ꓙꓳ ꓠ ꓗꓹ ꓟ ꓬꓲ ꓟꓸ ꓟꓲ ꓥꓳ꓿ ꓬꓰ-ꓢꓴ ꓠꓬ ꓙꓽ ꓣꓳˍ ꓟ ꓑ ꓐꓲ ꓙꓳˍ ꓥꓳ꓿ ꓖꓳ ꓟ ꓕꓯꓽ ꓢꓲ ꓗꓪ ꓠꓬꓲꓸ ꓟꓲ ꓣꓳ ꓥ ꓟꓲ ꓬꓰ-ꓢꓴ ꓔꓯ ꓜꓽ ꓔꓬ ꓥꓳ ꓐꓯ ꓠꓬ ꓣꓳ ꓠꓯꓸꓼ ꓗꓪˍ ꓟꓲ ꓙꓽ ꓣꓳˍ ꓟ ꓙꓳ ꓡ ꓥꓳ ꓐꓯ ꓓꓴ ꓟ꓿ ꓮꓳ ꓟ ꓠꓬ ꓟ-ꓠ ꓬꓲ ꓔꓯ ꓓꓴ ꓠꓬ ꓬꓰ-ꓢꓴ ꓮꓸ ꓔꓵꓸ ꓗꓹ ꓕꓯ ꓠꓬ ꓙꓽ ꓣꓳˍ ꓟ ꓬꓰ-ꓢꓴ ꓥ ꓟꓲ ꓙꓽ ꓣꓳˍ꓾ ꓣꓳ ꓥ ꓟꓲ ꓬꓲ ꓔꓯ ꓜꓽ ꓢꓴ ꓥ ꓟꓲ ꓙꓽ ꓣꓳ ꓠ ꓗꓹ꓿ ꓡ ꓞꓳ ꓮ ꓐꓲ ꓬꓲ ꓧꓪꓽ ꓟꓽ ꓜꓽ ꓬꓲ ꓫꓵꓽ ꓟꓽ ꓓꓳꓻˍ ꓠꓬ ꓕꓲ ꓞꓲꓼ ꓕꓲ ꓑ ꓢꓯꓼ ꓟꓬ ꓟꓽ ꓓꓯꓹ ꓐꓯˍ ꓟ ꓠꓬ ꓕꓲ ꓗꓪ ꓢꓲ ꓒꓽ ꓘꓶꓽ ꓫꓵꓽ ꓟ ꓔꓯ ꓟꓽ ꓐꓯ ꓔꓬ ꓫꓵꓽ ꓥ꓿ ꓢꓲ ꓒꓽ ꓘꓶꓽ ꓫꓵꓽ ꓟ ꓠꓽ ꓠꓲ ꓪꓴꓸ ꓟ ꓜꓽ ꓢꓲ ꓢꓯꓼ ꓟꓬ ꓟꓶˍ ꓠꓲ ꓟꓽ ꓐꓯˍ꓿ ꓪꓴꓸ ꓟ ꓜꓽ ꓢꓲ ꓠꓬ ꓥꓪ ꓔꓯ ꓓꓵꓽ ꓙ ꓛꓲ ꓡ ꓠꓹ ꓟ ꓠꓴ ꓪꓽ ꓕꓱ ꓟ ꓜꓽ ꓕꓱ ꓟ ꓓꓳꓽ ꓐꓯ ꓫꓵꓽ꓿ ꓑ ꓑ ꓐꓰ ꓡꓴ ꓗꓶꓸ ꓜꓽˍ ꓟ ꓠꓬ ꓬꓰ-ꓢꓴ ꓣꓳ ꓐꓱ ꓶ ꓮ ꓡꓲ ꓛꓲ ꓫꓸ ꓙꓵ ꓢꓲ ꓢꓯꓼ ꓟꓬ ꓞꓷꓹ ꓗꓷ ꓟ ꓔꓯ ꓚꓵꓸ ꓟꓶ ꓠꓹ ꓟ ꓓꓵꓽ ꓙ ꓛꓲ ꓡ ꓠꓹ ꓟ ꓜꓽ꓿ ꓠꓬꓲꓸ ꓟꓲ ꓕꓲ ꓗꓪ ꓡ ꓞꓳ ꓮ ꓐꓲ ꓬꓲ ꓧꓪꓽ ꓬꓲ ꓫꓵꓽ ꓜꓽ ꓐꓯˍ ꓟ ꓕꓱ ꓟ ꓠꓽ ꓠꓲ ꓪꓴ-ꓢ ꓬꓲ ꓐꓯ ꓘꓶꓽ ꓟ ꓔꓯ ꓠꓴ ꓒꓵꓽ ꓛꓳ ꓙꓰ ꓘꓳ ꓣꓴ ꓙꓰ ꓐꓯˍ ꓟ ꓬꓲ ꓟꓸ ꓟꓲꓽ ꓥ ꓪ꓿ ꓢ ꓘꓶꓻ ꓕꓲ ꓘꓶꓽ ꓗꓪ ꓠꓬꓲ ꓒꓴˍ ꓡꓰ ꓐꓰ ꓒꓴ ꓒꓴ ꓗꓹ ꓥ ꓙꓳ꓿ ꓓꓳ ꓙꓰ 16 ꓕꓱ 14 ꓝꓲꓸ ꓠꓯꓸꓼ ꓗꓪ ꓒꓴ ꓡꓰ ꓪꓽ ꓡꓰ ꓐꓰ ꓒꓴ ꓛꓬ ꓛꓬ ꓗꓹ ꓥ ꓙꓳ꓿ ꓮ ꓕꓯ ꓠꓬ ꓟꓳꓸ ꓖꓶ ꓓꓴ ꓕꓳ ꓶ 1 ꓕꓱ 14 ꓝꓲꓸ ꓠꓯꓸꓼ ꓗꓪ ꓬꓰ-ꓢꓴ ꓠꓬ ꓒꓴˍ ꓟ ꓮ ꓣꓳ ꓟꓵˍ ꓡꓰ ꓐꓰ ꓒꓴ ꓛꓬ ꓛꓬ ꓪꓽ ꓡꓰ ꓐꓰ ꓣꓳ ꓓꓴ ꓠꓬ ꓪꓽ ꓡꓰ ꓐꓰ ꓒꓴˍ ꓥ ꓙꓳ꓿ ꓒꓴ ꓡꓰ ꓗꓹ ꓟ ꓠꓬ ꓢꓲꓽ ꓫꓬ ꓙꓵꓻ ꓫꓬ ꓖꓴ ꓡꓰˍ ꓟ ꓔꓯ ꓔꓱꓹ ꓫꓵꓽ ꓥꓳ꓿ ꓬꓰ-ꓢꓴ ꓠꓬ ꓮꓸ ꓫꓵ ꓗꓪ ꓥ ꓟꓲ ꓬꓲ ꓠꓯ ꓕꓲ ꓠꓯ ꓡꓰ ꓟꓽ ꓙꓳ꓿ ꓮꓽ ꓙꓵ ꓢꓲꓽ ꓫꓬ ꓙꓵꓻ ꓫꓬ ꓖꓴ ꓡꓰˍ ꓟ ꓔꓯ ꓔꓯꓺ ꓓꓴ ꓥ ꓪ꓿ ꓖꓳ ꓟ ꓡꓰ ꓐꓰ ꓬꓰ-ꓢꓴ ꓔꓯ ꓣꓳ ꓜꓽ ꓗꓷ ꓕꓯ ꓡ ꓞꓳ ꓮ ꓐꓲ ꓬꓲ ꓧꓪꓽ ꓬꓲ ꓫꓵꓽ ꓓꓳ ꓗꓷ ꓕꓯ ꓜꓽ ꓗꓷ ꓕꓯ ꓕꓱ ꓟ ꓠꓽ ꓠꓲ ꓣꓳ ꓠꓯꓸꓼ ꓗꓪˍ ꓟꓲ ꓢꓲꓽ ꓫꓬ ꓟ ꓠꓯꓸꓼ ꓗꓪ ꓢꓯꓸ ꓔꓬ ꓠ ꓔꓳꓸ ꓫꓵꓽ ꓥ꓿ ꓬꓰ-ꓢꓴ ꓠꓬ ꓢꓲꓽ ꓫꓬ ꓡꓳ꓿ ꓬꓲ ꓔꓯ ꓜꓽ ꓢꓴ ꓥ ꓔ ꓑꓳꓸ ꓢꓲꓽ ꓫꓬ ꓠ ꓗꓹ ꓡꓳ꓿ ꓖꓳ ꓠꓬꓲ ꓫꓸ ꓕꓱˍ ꓟ ꓗꓪ ꓠꓲꓹ ꓟ ꓗꓪ ꓓꓵꓽ ꓙˍ ꓟ ꓗꓪ ꓬꓰ ꓓꓳ ꓡ ꓟ ꓗꓪ ꓞꓳ ꓙꓳˍ ꓟ ꓗꓪ ꓮꓽ ꓙꓵ ꓗꓪ ꓪꓴ-ꓢ ꓐꓯ ꓘꓶ ꓐꓯˍ ꓟ ꓡꓳ ꓚ ꓚ ꓣꓳ ꓥ ꓟꓲ ꓠꓲꓹ ꓡꓶꓸ ꓢꓲꓽ ꓡꓶꓸ ꓢꓲ ꓢꓲꓽ ꓢꓲꓽ ꓫꓬ ꓫꓬ ꓐꓰ ꓞꓳ ꓙꓳ ꓠ ꓗꓹ꓿ ꓟ-ꓕꓲ ꓕꓳ ꓶ 5 ꓕꓱ 8 ꓝꓲꓸ ꓗꓪ ꓡꓳꓸ ꓠꓬ ꓕꓯ ꓠꓲꓹ ꓟ ꓢꓲꓽ ꓫꓬ ꓢꓴ ꓠꓽ ꓶꓼ ꓙꓳ ꓫꓱꓸ ꓙꓳˍ ꓡꓳ꓿ ꓮ ꓡꓲꓳ ꓐꓯ ꓠꓬ ꓬꓲ ꓪꓽ ꓠꓽ ꓪꓴ-ꓢ ꓔꓯ ꓟꓳꓻ ꓪ ꓥꓳ ꓐꓰ ꓐꓳ ꓔ ꓡꓳ꓿ ꓖꓳ ꓠꓬꓲ ꓢꓲꓽ ꓢꓲꓽ ꓫꓬ ꓫꓬ ꓠꓬꓲ ꓒꓴˍ ꓡꓰ ꓐꓰ ꓒꓴ ꓡꓰ ꓗꓹ ꓟ ꓠꓬ ꓢꓲꓽ ꓫꓬ ꓟ ꓬꓲ ꓔꓯ ꓓꓴ ꓥ꓿ ꓡꓲ ꓘꓶꓽ ꓕꓲ ꓘꓶꓽ ꓗꓪ ꓡꓳꓸ ꓡꓳꓸ ꓟꓴ ꓗꓹ ꓟ ꓬꓲ ꓢꓶꓽ ꓕꓲ ꓫꓵꓽ ꓥ ꓪ ꓙꓳ꓿ ꓓꓳ ꓙꓰ ꓕꓳ ꓶ 16 ꓕꓱ 31 ꓝꓲꓸ ꓗꓪ ꓬꓲ ꓑꓶꓸ ꓟꓽ ꓙꓳ꓿ ꓡꓳꓸ ꓡꓳꓸ ꓗꓹ ꓟ ꓬꓲ ꓢꓶꓽ ꓕꓲ ꓫꓵꓽ ꓥ ꓙꓳ꓿ ꓟ-ꓠ ꓑ ꓑꓹ ꓠꓽ ꓠꓲꓹ ꓪꓴꓸ ꓡꓰ ꓔ ꓥ ꓙꓳ꓿ ꓮ ꓕꓯ ꓠꓬ ꓟ-ꓠ ꓟ ꓡꓳꓸ ꓡꓳꓸ ꓗꓹ ꓢꓲ ꓬꓲ ꓢꓶꓽ ꓕꓲ ꓫꓵꓽ ꓥ ꓟ ꓐꓰ ꓕꓲ ꓡꓰ ꓟꓳꓸ ꓖꓶ ꓓꓴ ꓕꓳ ꓶ 1 ꓕꓱ 8 ꓝꓲꓸ ꓠꓯꓸꓼ ꓗꓪ ꓥꓪ ꓠꓬ ꓬꓲ ꓪꓴꓸ ꓟ ꓐꓰ ꓬꓲ ꓟꓶꓽ ꓟ ꓮ ꓟꓶ ꓟ ꓐꓰ ꓢ ꓖꓪ ꓟ ꓮ-ꓡ-ꓩ ꓐꓰ ꓳ-ꓟꓲ-ꓗ ꓐꓹ ꓑꓸ ꓒ ꓐꓰ ꓦ ꓩ ꓪꓽ ꓫꓸ ꓬꓰ ꓥ ꓪ ꓐꓯˍ ꓟ ꓪꓴꓸ ꓔꓴ ꓖꓶ ꓥꓪ ꓥꓳ꓾ ꓮ ꓟꓶ ꓖꓶ ꓥꓪ ꓥꓳ꓿ ꓟ-ꓠ ꓠꓬ ꓡꓳꓸ ꓡꓳꓸ ꓗꓹ ꓢꓲ ꓠꓲ ꓬꓲ ꓑꓶꓸ ꓧꓪ ꓟꓽ ꓟꓳꓻˍ ꓟ ꓡꓰ ꓐꓰ ꓕꓲ ꓡꓰ ꓠꓬꓲꓸ ꓟꓲ ꓢꓲ ꓒꓽ ꓬꓰ-ꓢꓴ ꓬꓲ ꓑꓶꓸ ꓧꓪ ꓟꓽ ꓟꓳꓻ꓾ ꓬꓰ-ꓢꓴ ꓮ ꓕꓽ ꓢꓲ ꓦꓵꓻ ꓡ ꓟ ꓣꓳ ꓧꓪ ꓟꓽ ꓟꓳꓻ꓾ ꓪꓴ-ꓢ ꓮ ꓕꓽ ꓓꓳ ꓡ ꓟ ꓣꓳ ꓚꓵꓹ ꓟꓽ ꓟꓶ꓾ ꓮ ꓠꓬ ꓟꓶ ꓕꓽ ꓡꓳꓹ ꓬꓰ ꓠ ꓔ ꓟ ꓟꓲ ꓟꓽ ꓙꓳ꓾ ꓪꓴ-ꓢ ꓠꓬ ꓓꓳ ꓡ ꓟ ꓟꓲ ꓟꓽ ꓙꓳ꓾ ꓡꓳꓹ ꓡ ꓟ ꓟꓲ ꓟꓽ ꓙꓳ꓾ ꓮ ꓕꓯˍ ꓟꓲ ꓬꓲ ꓖꓳ ꓡꓱ ꓙꓳ ꓞꓹ ꓟ ꓪꓴ-ꓢ ꓕꓱ ꓡꓱ ꓫꓵꓽ ꓥ ꓪ꓿ ꓪꓴ-ꓢ ꓡꓰ ꓐꓰ ꓗꓹ ꓟ ꓠꓱꓸ ꓐꓯꓼ ꓢꓲ ꓮꓸ ꓫꓵˍ ꓟꓲ ꓟꓽ ꓙꓳ꓿ ꓠꓱꓸ ꓐꓯꓼ ꓢꓲ ꓠꓬ ꓓꓳ ꓡ ꓢꓲꓽ ꓟꓶꓽ ꓬꓰ ꓢꓲꓽ꓾ ꓪꓴ-ꓢ ꓠꓬ ꓓꓳ ꓡ ꓟ ꓟꓽ ꓙꓳ꓾ ꓟꓶꓽ ꓡꓰˍ ꓟ ꓟꓽ ꓙꓳ꓿ ꓕꓲ ꓞꓲꓼ ꓕꓲ ꓑ ꓬꓲ ꓖꓳ ꓡꓱ ꓙꓳ ꓔꓬ ꓢꓴ ꓥ꓿ ꓟꓳꓸ ꓖꓶ ꓓꓴ ꓕꓳ ꓶ 1 ꓕꓱ 8 ꓝꓲꓸ ꓗꓪ ꓮ-ꓡ-ꓩ ꓐꓰ ꓳ-ꓟꓲ-ꓗ ꓐꓯˍ ꓟ ꓕꓱ ꓟ ꓪꓴꓸ ꓠꓬꓲ ꓐꓯ ꓥꓳ꓿ ꓥꓪ ꓟ ꓕꓲ ꓟ ꓦꓲ ꓬꓲ ꓐꓽ ꓗꓪ ꓓꓳ ꓙꓰ ꓢꓲ ꓠꓲ ꓖꓳ ꓠ ꓗꓹ ꓥ ꓙꓳ꓿ ꓓꓳ ꓙꓰ ꓕꓳ ꓶ 16 ꓕꓱ 16 ꓝꓲꓸ ꓗꓪ ꓐꓯ ꓠꓬ ꓠꓴ ꓪꓽ ꓮ ꓡꓲ ꓕꓲ ꓣꓳ ꓮ ꓡꓲ ꓜꓽ ꓘꓴˍ ꓠꓬ ꓳ' ꓟꓵ ꓬꓲ ꓙꓳ ꓓꓴ ꓬꓲ ꓡꓲꓸ ꓕꓲ ꓟ ꓗꓪ ꓚꓳ ꓠꓲ ꓬꓲ ꓡꓲꓸ ꓗꓪ ꓚꓳ ꓠꓲ ꓮ ꓠꓬ ꓣꓳ ꓠꓬꓽ ꓠꓬ ꓖꓳ ꓟꓬ ꓣꓳ ꓐꓱ ꓶ ꓠꓬ ꓠꓯꓼ ꓠꓯꓼ ꓔꓴ ꓢꓲ ꓠꓲ ꓬꓲ ꓐꓽ ꓢꓴ ꓮ ꓦꓲ ꓬꓲ ꓐꓽ ꓢꓲ ꓗꓪ ꓓꓳ ꓙꓰ ꓢꓲ ꓠꓲ ꓟ-ꓠ ꓟ ꓕꓱ ꓕꓲ ꓕꓲ ꓱꓽ ꓗꓷ ꓠ ꓔ ꓥ ꓙꓳ꓿ ꓳ' ꓟꓵ ꓐꓯ ꓥ ꓖꓳ ꓕꓲ ꓦꓬꓼ ꓠꓬꓲ ꓗꓪ ꓣꓱꓽˍ ꓟ ꓠꓬ ꓠꓬꓲꓸ ꓟꓲ ꓣꓳ ꓠꓬ ꓕꓲ ꓡꓲꓸ ꓠꓬꓲ ꓡꓲꓸ ꓕꓱ ꓡꓱ ꓐꓯ ꓢꓲ ꓠꓲ ꓖꓳ ꓡꓱ ꓖꓳˍ ꓓꓴ ꓟ ꓥ ꓪ꓿ ꓮ ꓠꓬ ꓣꓳ ꓙꓳˍ ꓠꓬ ꓖꓳ ꓠꓬ ꓣꓳ ꓐꓱ ꓖꓳ ꓔꓯꓹ ꓡꓯ ꓙꓳ꓿ ꓟ-ꓠ ꓕꓱ ꓟ ꓠꓬ ꓦꓲ ꓘꓴꓽ ꓗꓪ ꓠꓬ ꓟꓶ ꓔꓶꓸ ꓦꓲ ꓘꓴꓽ ꓗꓪ ꓠꓬ ꓟꓽ ꓞꓰꓻ ꓡ꓿ ꓬꓲ ꓖꓳ ꓡꓱ ꓬꓲ ꓐꓽ ꓗꓪ ꓙꓰ ꓢꓲ ꓖꓳ ꓬꓰ ꓠ ꓔ ꓟ ꓐꓰ ꓕꓲ ꓡꓰ ꓬꓳ-ꓦ ꓕꓳ ꓶ 7 ꓕꓱ 37 ꓝꓲꓸ ꓗꓪ ꓡꓳꓸ ꓠꓬ ꓕꓯ ꓕꓱ ꓡꓱ ꓡꓳꓸ ꓢꓷꓸ ꓡꓰ ꓓꓻ ꓡꓳ꓿ ꓮꓽ ꓟ ꓥ ꓟꓲ ꓢꓲꓽ ꓠꓬ ꓥꓪ ꓔꓯ ꓧꓪ ꓓꓳ ꓡꓯ ꓐꓯ ꓓꓴ ꓟ ꓑꓮꓲ ꓬꓰˍ ꓟ ꓦꓬꓼ ꓠꓬꓲ ꓓꓽ ꓟ ꓡꓳꓹ ꓬꓰ ꓕꓲ ꓠꓬꓲ ꓗꓪ ꓬꓰ-ꓢꓴ ꓢꓯꓼ ꓓꓽ ꓟ ꓡꓰ ꓘꓳ ꓢꓲ ꓮꓽ ꓟ ꓢꓲꓽ ꓶ ꓥꓪ ꓔꓯ ꓧꓪ ꓓꓳ ꓡꓯ꓿ ꓟꓳꓸ ꓖꓶ ꓓꓴ ꓕꓳ ꓶ 22 ꓕꓱ ꓠꓯꓸꓼ ꓗꓪ ꓥ ꓟꓲ 17 ꓝꓲꓸ ꓗꓪ ꓢꓲꓽ ꓫꓬ ꓟ ꓦ ꓐꓰ ꓟꓯꓸ ꓡꓰ ꓟ ꓡꓰ ꓡꓯꓼ ꓐꓯˍ ꓡꓳ꓿ ꓑ ꓙꓽ ꓢꓴ ꓔꓯ ꓟꓲ ꓡꓯꓼ ꓐꓯ ꓝꓲ ꓙꓳ꓿ ꓦꓲ ꓘꓴꓻ ꓠꓬꓹ ꓢꓲ ꓠꓲ ꓟꓽ ꓟꓶ ꓤ ꓡ ꓐꓯ ꓟ ꓬꓲ ꓟꓸ ꓟꓲ ꓥ ꓪ꓿ ꓖꓳ ꓟ ꓐꓰ ꓕꓲ ꓡꓰ ꓠꓬꓲꓸ ꓟꓲ ꓣꓳ ꓥ ꓟꓲ ꓮꓽ ꓘꓶꓸ ꓪꓴꓽ ꓧꓶˍ ꓥ ꓟꓲ ꓟꓶꓽ ꓞ ꓞꓹ ꓥ ꓟꓲ ꓥꓪ ꓠꓴꓽ ꓟꓲꓽ ꓩꓴ ꓩꓴ ꓟꓽ ꓬꓰ ꓢꓴ ꓡꓰ ꓠꓲ ꓔꓳ ꓡꓲ ꓔꓴ ꓪꓽ ꓘꓴ ꓮꓽ ꓘꓶꓸ ꓟꓶꓽ ꓞ ꓟꓶꓽ ꓞ ꓞ ꓠꓬ ꓮꓽ ꓘꓶꓸ ꓪꓴꓽ ꓧꓶ ꓥ꓿ ꓖꓳ ꓡꓱ ꓥ ꓟꓲ ꓪꓴꓽ ꓧꓶˍ ꓥ ꓟꓲ ꓠꓬꓲꓸ ꓟꓲ ꓟ ꓠ ꓑ ꓑꓹ ꓖꓴ ꓜꓽ ꓠꓹ ꓟ ꓐꓱ ꓟ ꓠꓯ ꓚꓲ ꓛꓬ ꓦꓲ ꓗꓪ ꓐꓰ ꓓꓳ ꓡ ꓢꓲ ꓠꓲ ꓟ ꓠ ꓑ ꓑꓹ ꓞꓰꓻ ꓖꓴ ꓗꓪ ꓕꓱ ꓡꓱ ꓜꓲꓼ ꓡ ꓢꓲ ꓠꓲ ꓖꓴ ꓜꓽ ꓔꓬ ꓟ ꓥꓳ꓿ ꓕꓱ ꓟ ꓠꓬ ꓜꓲꓼ ꓦꓲ ꓕꓱ ꓟ ꓠꓯꓸꓼ ꓗꓪ ꓥ ꓢꓲ ꓪꓴ-ꓢ ꓐꓯ ꓘꓶ ꓣꓳ ꓠ ꓠꓹ ꓟꓶ ꓠꓹ ꓟ ꓠꓬ ꓣꓳ ꓡ ꓢꓲ ꓠꓲ ꓚꓲ ꓛꓬ ꓦꓲ ꓗꓪ ꓐꓰ ꓓꓳ ꓡ ꓢꓲ ꓠꓲ ꓕꓱ ꓗꓪ ꓬꓲ ꓐꓽ ꓢꓲ ꓗꓪ ꓓꓳ ꓡ ꓢꓲ ꓠꓲ ꓟ ꓠ ꓑ ꓑꓹ ꓜꓽ ꓔꓬ ꓟ ꓪꓴ-ꓢ ꓐꓯ ꓘꓶ ꓔꓯ ꓠ ꓠꓹ ꓘꓳ ꓣꓴ ꓔꓬ ꓟ ꓕꓱ ꓟ ꓬꓲ ꓔꓯ ꓓꓴ ꓥ ꓪ꓿ ꓟ ꓠ ꓑ ꓑꓹ ꓪ ꓜꓽ ꓖꓴ ꓠꓬ ꓢꓲ ꓒꓽ ꓦꓬꓼ ꓠꓬꓲ ꓥ ꓠꓬ ꓪꓽ ꓘꓴ ꓜꓲ ꓓꓴ ꓙꓵꓻ ꓕꓱ ꓡꓱ ꓫꓵꓽ ꓗꓪ ꓬꓲ ꓖꓳ ꓡꓱ ꓢꓳ ꓦꓲ ꓗꓪ ꓟꓸ ꓟꓲ ꓟꓸ ꓖꓴ ꓗꓪ ꓪꓴ-ꓢ ꓬꓲ ꓐꓯ ꓘꓶ ꓠꓬ ꓖꓳ ꓗꓪ ꓪ ꓜꓽ ꓓꓻ ꓫꓵꓽ ꓥ ꓪ ꓐꓰ ꓢꓷ ꓪ ꓓꓻ ꓡꓳ꓿ ꓖꓳ ꓡꓱ ꓥ ꓟꓲ ꓟ ꓠ ꓠꓽ ꓠꓲ ꓫꓵꓽ ꓠꓬꓲ ꓗꓪ ꓠꓬ ꓟꓽ ꓞꓰꓻ ꓡ ꓙꓳ꓿ ꓕꓱ ꓟ ꓠꓬ ꓓꓳ ꓙꓰ ꓕꓳ ꓶ 16 ꓕꓱ 26 ꓝꓲ ꓠꓯꓸꓼ ꓗꓪ ꓐꓳ ꓔ ꓡꓳ꓿ ꓛꓳꓽ ꓠꓬꓲ ꓗꓪ ꓫꓵꓽ ꓡꓰ ꓞꓰꓻ ꓡ ꓥ꓾ ꓫꓵꓽ ꓠꓬꓲ ꓕꓲ ꓠꓬꓲ ꓗꓪ ꓠꓬ ꓟꓽ ꓞꓰꓻ ꓡ꓿ ꓟꓽ ꓞꓰꓻ ꓡ ꓥ ꓟꓲ ꓬꓲ ꓪꓽ ꓠꓽ ꓬꓲ ꓐꓽ ꓢꓲ ꓗꓪ ꓓꓳ ꓢꓲ ꓖꓳ ꓤ ꓠꓬꓲ ꓠꓬ ꓮꓸ ꓫꓵˍ ꓟꓲ ꓟꓽ ꓟꓶ ꓙꓳ꓿ ꓮꓽ ꓠꓱ ꓬꓲ-ꓢꓷ-ꓡꓰ ꓡ ꓞꓳ ꓕꓱ ꓡꓱ ꓗꓹ ꓠꓬꓲ ꓟꓲ ꓟ-ꓕꓲ-ꓕꓳ ꓶ 12 ꓕꓱ 9 ꓝꓲꓸ ꓗꓪ ꓡꓳꓸ ꓠꓬ ꓕꓯ ꓙꓵꓻ ꓗꓪˍ ꓟꓲ ꓬꓲ ꓢꓯꓼ ꓟꓽ ꓑ ꓙꓽˍ ꓙꓳ꓿ ꓠꓬꓲꓸ ꓟꓲ ꓟ ꓠ ꓟꓽ ꓙꓳˍ ꓖꓴ ꓟ ꓠꓽ ꓠꓲ ꓙꓳˍ ꓘ-ꓡ-ꓳ-ꓗꓷ ꓬꓰ ꓖꓴ ꓚ ꓗꓪ ꓚ ꓙꓳˍ ꓙꓵꓻ ꓔꓲ ꓗꓪ ꓚ ꓡꓳ ꓙꓵꓻ ꓓꓽ ꓟ ꓗꓪ ꓚ ꓠꓽ ꓠꓲ ꓟ ꓠ ꓑ ꓑꓹ ꓠꓲꓹ ꓗꓪ ꓟꓽ ꓞꓰꓻ ꓓꓳˍ ꓡꓳ꓿ ꓪꓴꓸ ꓗꓪ ꓠꓽ ꓠꓲ ꓟ-ꓕꓲ 12 ꓕꓱ 9 ꓝꓲꓸ ꓗꓪ ꓐꓯ ꓠꓬ ꓙꓵꓻ ꓗꓪˍ ꓟꓲ ꓬꓲ ꓢꓯꓼ ꓟꓽ ꓑ ꓙꓽ ꓐꓯ ꓕꓯ ꓬꓰ-ꓢꓴ ꓢꓯꓼ ꓟꓽ ꓑ ꓙꓽ ꓐꓯˍ ꓟ ꓥ ꓡꓳ꓿ ꓬꓰ-ꓢꓴ ꓢꓯꓼ ꓑ ꓙꓽ ꓖꓴ ꓠꓬ ꓬꓲ ꓞꓰꓻ ꓔꓶꓸ ꓗꓪ ꓓꓰ ꓬꓲ ꓜꓲꓼ ꓔꓶꓸ ꓗꓪ ꓓꓰ ꓪꓽ ꓘꓴ ꓜꓲꓼ ꓪꓽ ꓘꓴ ꓦꓲ ꓗꓪ ꓓꓰ ꓬꓰ-ꓢꓴ ꓢꓯꓼ ꓠꓬ ꓑ ꓙꓽ ꓪ ꓓꓻ꓿ ꓖꓳ ꓗꓪ ꓢꓲ ꓟ ꓠꓽ ꓟ ꓠ ꓠꓬ ꓖꓳ ꓤ ꓪ ꓓꓻ ꓥ꓿ ꓠꓱꓸ ꓐꓯꓼ ꓗꓪ ꓞꓳ ꓤ ꓢꓴˍ ꓟ ꓗꓪ ꓙꓵꓻ ꓘꓴꓽ ꓗꓪ ꓚ ꓠꓽ ꓟꓽ ꓙꓳ ꓐꓯˍ ꓟ ꓠꓬ ꓫꓵꓽ ꓠꓬꓲ ꓗꓪ ꓠꓽ ꓠꓲ ꓟ ꓠ ꓟꓽ ꓞꓰꓻ ꓡ ꓐꓯˍ ꓟ ꓠꓽ ꓠꓲ ꓮ ꓡꓲ ꓥ ꓟꓲ ꓬꓲ ꓞꓰꓻ ꓖꓴ ꓗꓪ ꓟꓽ ꓥ ꓠꓬ ꓟꓽ ꓞꓰꓻ ꓡ ꓐꓯˍ ꓟ ꓔꓯ ꓟꓳꓸ ꓣꓳ ꓙꓽ ꓜꓲꓼ ꓠ ꓔ ꓪꓳ ꓫꓵꓽ ꓥ ꓐꓷ꓿ ꓟ ꓠ ꓕꓱ ꓟ ꓠꓽ ꓠꓲ ꓬꓲ-ꓙꓲ ꓟꓵꓽ ꓗꓪ ꓐꓰ ꓓꓳ ꓡ ꓗꓸ ꓠꓯꓸ ꓗꓪ ꓐꓰ ꓘꓷ-ꓠ ꓟꓵꓽ ꓗꓪ ꓓꓵꓽ ꓬꓰ ꓗꓪ ꓛꓲ ꓕꓲ ꓠꓯꓼ ꓡꓰ ꓕꓲ ꓠꓯꓼ ꓖꓳ ꓤ ꓠ ꓔꓳꓸ ꓫꓵꓽ ꓬꓲ ꓟꓸ ꓟꓲꓽ ꓥ ꓐꓷ꓿ ꓟꓽ ꓖꓴ ꓠꓬ ꓟꓽ ꓪ ꓤ ꓡ 40 ꓘꓳꓼ ꓕꓲ ꓒꓵꓽ ꓟ ꓘꓷ-ꓠ ꓟꓵꓽ ꓗꓪ ꓬꓳ-ꓫꓴ ꓡꓰ ꓧꓳꓽ ꓔꓯꓹ ꓗꓷ ꓢꓲ ꓠꓲ ꓘꓷ-ꓠ ꓟꓵꓽ ꓗꓪ ꓜꓽ ꓓꓴ ꓟꓽ ꓜꓽ ꓪ ꓔ ꓑꓳꓸ ꓠꓽ ꓠꓲ ꓟ ꓠ ꓕꓱ ꓟ ꓠꓽ ꓠꓲ ꓬꓲ ꓖꓳ ꓡꓱ ꓕꓲ ꓠꓯꓸ ꓡꓰ ꓕꓲ ꓠꓯꓸ ꓟꓽ ꓐꓴ ꓐꓴ ꓖꓴ ꓤ ꓢꓲ ꓠꓲ ꓖꓳ ꓟ ꓤ ꓢꓲ ꓙ ꓖꓴ ꓫꓱꓽ ꓢꓲ ꓪꓴ-ꓢ ꓡꓰ ꓙ ꓟꓳ ꓔ ꓟ ꓘꓷ-ꓠ ꓟꓵꓽ ꓗꓪ ꓫꓱꓽ ꓙꓰ ꓠ ꓔ ꓡꓳ꓿ ꓠꓬꓲꓸ ꓟꓲꓽ ꓪꓴ-ꓢ ꓐꓯ ꓘꓶꓽˍ ꓟꓲ ꓕꓱ ꓡꓱ ꓥꓳ꓿ ꓠꓬꓲꓸ ꓟꓲ ꓪꓴ-ꓢ ꓟꓸ ꓟꓲ ꓕꓱ ꓟ ꓥ ꓟꓲ ꓟꓴꓽ ꓗꓪ ꓟꓽ ꓛꓲ ꓕ ꓑꓳꓸ ꓪꓴ-ꓢ ꓗꓴꓷꓼ ꓗꓪ ꓪꓴ-ꓢ ꓙꓽ ꓖꓶ ꓔ ꓟ ꓟꓴꓽ ꓗꓪ ꓫꓵꓽ ꓟꓲ ꓠꓯ ꓫꓵꓽ ꓗꓪ ꓟꓽ ꓛꓲ ꓔ ꓑꓳꓸ ꓣꓳ ꓠꓬ ꓪꓴ-ꓢ ꓐꓯ ꓘꓶꓽ ꓟꓲ ꓠꓯ ꓗꓪ ꓢꓯꓸ ꓔꓬ ꓔ ꓑꓳꓸ ꓪꓴ-ꓢ ꓐꓯ ꓘꓶꓽ ꓕꓱ ꓟ ꓠꓯ ꓮ ꓕꓯ ꓥ ꓟꓲ ꓟꓽ ꓜꓽ ꓐꓴ ꓐꓴ ꓡꓯꓼ ꓫꓵ ꓤ ꓡꓯꓼ ꓫꓵ ꓤ ꓢꓲ ꓠꓲ ꓡꓯꓼ ꓫꓵ ꓟꓴꓽ ꓗꓪ ꓙ ꓖꓴ ꓗꓪ ꓫꓱꓽ ꓙꓰ ꓠꓹ ꓟ ꓪꓴ-ꓢ ꓠꓲ ꓣꓳ ꓐꓱ ꓶ ꓙ ꓟꓳ ꓔ ꓟ ꓟꓴꓽ ꓗꓪ ꓬꓲ ꓫꓵꓽ ꓟꓲ ꓠꓯ ꓬꓲ ꓫꓵꓽ ꓗꓪ ꓫꓱꓽ ꓛꓲ ꓠꓹ ꓟ ꓢꓯꓼ ꓟꓬ ꓗꓪ ꓛꓲ ꓗꓪ ꓛꓲ ꓪꓴ-ꓢ ꓐꓯ ꓘꓶꓽ ꓕꓱ ꓟ ꓡꓯꓼ ꓫꓵ ꓤ ꓡꓯꓼ ꓫꓵ ꓓꓵꓽ ꓙ ꓡꓯꓼ ꓫꓵ ꓠ ꓠꓹ ꓡꓯꓼ ꓫꓵ ꓒꓵꓽ ꓛꓳ ꓢꓲ ꓠꓲ ꓛꓲ ꓠꓽ ꓔ ꓓꓴ ꓟ ꓬꓲ ꓔꓯ ꓓꓴ ꓥ ꓐꓷ꓿ ꓟꓳꓻ ꓖꓶ ꓓꓴ ꓕꓳ ꓶ 2 ꓕꓱ 10 ꓝꓲꓸ ꓗꓪ ꓠꓬ ꓠꓴ ꓠꓬ ꓫꓵꓻ ꓗꓪ ꓛꓲ ꓙꓵꓻ ꓠꓲꓹ ꓙꓳ ꓠ ꓗꓹ ꓡꓳ ꓐꓰ ꓢ-ꓓꓲ ꓗꓪ ꓟ ꓘꓴ ꓜꓲ ꓞꓳ ꓔꓯ ꓐꓯ ꓖꓶ ꓡ꓿ ꓓ-ꓠꓲ-ꓡꓲ ꓔꓯ ꓐꓯ ꓖꓶ ꓕꓯ ꓠꓬ ꓓ-ꓠꓲ-ꓡꓲ 12 ꓕꓱ 13 ꓝꓲꓸ ꓗꓪ ꓓ-ꓠꓲ-ꓡꓲꓳ ꓠꓴ ꓠꓬ ꓡꓳꓹ ꓬꓰ ꓗꓪ ꓛꓲ ꓦ ꓡꓱ ꓐꓳ ꓢꓴ ꓬꓰ ꓖꓳ ꓡꓱ ꓠꓬ ꓠꓴ ꓫꓵꓻ ꓟꓲ ꓢꓯꓸ ꓡ ꓢꓲ ꓠꓲ ꓡꓯꓼ ꓪ ꓟꓵꓽ ꓟꓶ ꓬꓰ ꓥꓳ ꓐꓰ ꓐꓯ ꓖꓶ꓿ ꓠꓬꓲꓸ ꓟꓲ ꓣꓳ ꓥ ꓟꓲ ꓕꓱ ꓡꓱ ꓥꓳ꓿ ꓡꓯꓼ ꓫꓵ ꓪꓴ-ꓢ ꓐꓯ ꓘꓶ ꓜꓽ ꓟ ꓕꓱ ꓡꓱ ꓜꓽ ꓕꓱ ꓡꓱ ꓜꓽ 70 80 ꓘꓳꓼ ꓛꓲ ꓜꓽ ꓡꓯꓽ ꓘꓳ ꓕꓽ ꓠꓽ ꓟꓳꓽ ꓖꓶ ꓟꓳꓽ ꓡ ꓪ꓿ ꓟꓳꓽ ꓡ ꓕꓽ ꓠꓽ ꓓ-ꓠꓲ-ꓡꓲ ꓡꓰ ꓐꓰ ꓣꓳ ꓥ ꓟꓲ ꓫꓵꓻ ꓠ ꓗꓹ ꓪ꓿ ꓫꓵꓻ ꓠ ꓗꓹ ꓕꓽ ꓠꓬ ꓗꓸ ꓠꓯꓸ ꓕꓲ ꓕꓲ-ꓢ-ꓡꓳ-ꓠꓲ-ꓬ ꓕꓳ 4 ꓕꓱ 16 17 ꓝꓲꓸ ꓗꓪ ꓐꓯ ꓕꓯ ꓪꓴ-ꓢ ꓬꓲ ꓐꓽ ꓡ ꓟꓴ ꓠꓬꓲ ꓟꓴꓽ ꓗꓪ ꓝꓲ ꓓꓴ ꓓꓽ ꓟ ꓘꓳ ꓠꓬꓲ ꓢꓲ ꓒꓽ ꓬꓲ ꓚꓲ ꓛꓬ ꓘꓳ ꓠꓬꓲ ꓬꓰ ꓡ ꓕꓯ ꓣꓳ ꓠꓬ ꓮꓽ ꓙꓵ ꓡꓱꓸ ꓠꓬ ꓢꓯꓸ ꓡ ꓢꓲ ꓠꓲ ꓫꓵꓻ ꓟꓽ ꓗꓴꓸ ꓟꓴꓽ ꓟꓽ ꓗꓴꓸ ꓟ ꓗꓳ ꓓꓱ ꓑꓶꓸ ꓡꓰ ꓢꓲ ꓠꓲ ꓣꓳ ꓢꓲ ꓒꓽ ꓮ ꓐꓲ ꓕꓲ ꓪꓺꓼ ꓕꓲ ꓞꓲꓼ ꓕꓲ ꓑ ꓔꓬ ꓙ ꓟ ꓕꓱ ꓟ ꓪꓴꓸ ꓠꓬꓲ ꓣꓳ ꓔꓯ ꓙ ꓟꓳ ꓔ ꓟ ꓘꓶꓹ ꓠꓽ ꓟꓵꓽ ꓠꓽ ꓠꓲ ꓟꓴꓽ ꓡꓰ ꓟꓽ ꓗꓴꓸ ꓫꓵꓻ ꓡꓰ ꓟꓽ ꓗꓴꓸ ꓮ ꓕꓯ ꓥ ꓟꓲ ꓬꓲ ꓫꓵꓽ ꓔꓬ ꓟ ꓔꓯ ꓐꓯ ꓔꓱꓹ ꓫꓵꓽ ꓥ꓿ ꓕꓱ ꓟ ꓔꓯ ꓔꓲ ꓙꓽ ꓜꓲꓼ ꓠ ꓠꓹ ꓟ ꓠꓲ ꓕꓱ ꓡꓱ ꓓꓵꓽ ꓙꓽ ꓓꓴ ꓙꓳ꓿ ꓬꓲ-ꓢꓷ-ꓡꓰ ꓐꓴ ꓬꓲ-ꓙꓲ ꓟꓵꓽ ꓗꓪ ꓐꓰ ꓓꓳ ꓡ ꓗꓪ ꓐꓰ ꓞꓳ ꓟꓳꓽ ꓟꓳꓽ ꓡ ꓗꓪ ꓛꓲ ꓟ ꓠꓽ ꓠꓲ ꓖꓪꓽ ꓓꓴ ꓟꓽ ꓐꓲꓽ ꓡꓰ ꓛꓲ ꓠꓲ ꓟꓽ ꓐꓲꓽ ꓡꓰ ꓙꓳ꓿ ꓮꓳ ꓟ ꓡꓯꓼ ꓢꓪꓸ ꓠꓬꓲ ꓓ ꓮꓳ ꓡꓰ ꓓꓵꓽ ꓙꓽ ꓓꓴ ꓙꓳ꓿ ꓤ ꓠꓱ ꓛꓲ ꓠꓲ ꓟ ꓤ ꓖꓴ ꓡꓯꓸ ꓗ ꓡ ꓕꓽ ꓠꓽ ꓓꓵꓽ ꓖꓶ ꓓꓵꓽ ꓟꓽ ꓓꓰ ꓡꓯ ꓖꓪ ꓔꓯꓹ ꓡ ꓢꓴ ꓟ ꓛꓲ ꓠꓲ ꓟ ꓓꓵꓽ ꓟꓽ ꓓꓰ꓿ ꓖꓳ ꓡꓱ ꓥ ꓟꓲ ꓛꓲ ꓠꓲ ꓟ ꓟꓲ ꓡꓯꓼ ꓫꓵ ꓪꓴꓽ ꓡ ꓔꓬ ꓞꓳ ꓤ ꓟꓲ ꓟꓽ ꓡꓱ ꓟꓽ ꓟꓳꓽ ꓬꓲ ꓮ ꓕꓯ ꓥ ꓟꓲ ꓬꓲ ꓢꓯꓸ ꓣꓳ ꓙꓳ ꓔ ꓓꓴ ꓟ ꓔꓯ ꓐꓱ ꓫꓵꓽ ꓥ꓿ ꓟꓴꓽ ꓗꓪ ꓫꓵꓼ ꓟꓲ ꓠꓯ ꓫꓵꓼ ꓪꓴ-ꓢ ꓔꓬ ꓟ ꓗꓪ ꓠꓽ ꓬꓲ ꓐꓲꓽ ꓐꓲꓽ ꓡ ꓓꓴ ꓟꓽ ꓙꓳ꓾ ꓑꓶꓸ ꓛꓲꓽ ꓔꓲ ꓡ ꓓꓴ ꓟꓽ ꓙꓳ꓿ ꓮ ꓕꓯ ꓡꓰ ꓬꓲ ꓢꓯꓸ꓾ ꓮꓸ ꓫꓵ ꓟ ꓡꓰ ꓬꓲ ꓢꓯꓸ꓾ ꓢꓯꓼ ꓟꓬ ꓢꓲ ꓜꓲ ꓡꓰ ꓬꓲ ꓢꓯꓸ꓾ ꓞꓳ ꓤ ꓡꓰ ꓬꓲ ꓢꓯꓸ꓾ ꓬꓲ ꓢꓯꓸ ꓬꓲ ꓢꓯꓸ ꓬꓲ ꓢꓯꓸ ꓬꓲ ꓢꓯꓸ ꓓꓰ ꓕꓱ ꓡꓱ ꓫꓵꓽ ꓠꓯꓸꓼ ꓗꓪ ꓣꓳ ꓥꓳ ꓡꓳꓸ ꓔꓬ ꓟ ꓖꓳ ꓗꓪ ꓥꓳ꓿ ꓮꓽ ꓠꓱ ꓬꓲ-ꓢꓷ-ꓡꓰ ꓡ ꓞꓳ ꓐꓴ ꓥꓳ ꓡꓳꓸ ꓟ ꓠꓬ ꓧꓪꓽ ꓗꓳ ꓓꓱ ꓕꓲ ꓛꓱꓽ ꓗꓪ ꓐꓬꓽ ꓬꓰ ꓓꓳꓸ ꓟ ꓟꓵꓽ꓾ ꓮꓸ ꓚꓵ ꓓꓳꓸ ꓟ ꓟꓵꓽ꓾ ꓬꓲ-ꓢꓷ-ꓡꓰ ꓟꓵꓽ ꓕꓱ ꓟ ꓔꓯ ꓥꓳ ꓡꓳꓸ ꓔꓬ꓿ ꓖꓳ ꓡꓱ ꓖꓶ ꓳꓸ ꓟ ꓠꓬ ꓬꓲ ꓔꓯ ꓐꓬꓱꓽ ꓥ ꓢꓲ ꓮ ꓟꓶ ꓣꓳ ꓘꓴ ꓜꓲ ꓞꓳ ꓢꓴ ꓐꓱ ꓶ ꓠꓽ ꓕꓲ ꓞꓲꓼ ꓕꓲ ꓑ ꓐꓬ ꓡꓰ ꓟꓽ ꓓ ꓟ ꓪꓴ-ꓢ ꓬꓲ ꓗꓴꓷꓼ ꓬꓲ ꓡꓳ ꓒꓱ ꓠꓯꓸꓼ ꓗꓪ ꓙꓰ ꓠꓹ ꓟ ꓐꓱ ꓶ ꓥ ꓪ꓿ ꓖꓳ ꓡꓱ ꓥ ꓟ ꓑꓶꓸ ꓓꓴ ꓮꓽ ꓠꓱ ꓢꓴ ꓠꓬ ꓟ-ꓠ ꓕꓲ ꓫꓵꓽ ꓡꓰ ꓖꓶ ꓜꓽ ꓢꓲ ꓠꓲ ꓖꓳ ꓟ ꓜꓽ ꓢꓲ ꓙꓰˍ ꓥ꓿ ꓟꓴꓽ ꓗꓪ ꓕꓯꓽ ꓢꓲ ꓗꓪ ꓟ-ꓠ ꓥꓳ ꓐꓯ ꓠꓬ ꓪꓴ-ꓢ ꓠꓽ ꓫꓵꓽˍ ꓟꓲ ꓬꓰ ꓐ ꓡꓳ ꓫꓵꓽˍ ꓠꓲ ꓬꓲ ꓘꓹ ꓡꓶ ꓬꓲ ꓢꓰꓹ ꓟ ꓥ ꓠꓬ ꓬꓲ ꓠꓬꓲ ꓒꓬꓱꓽ ꓟ ꓠꓽ ꓠꓲꓹ ꓛꓵꓽ ꓫꓵꓽ ꓖꓬꓼ ꓡꓱꓽ ꓫꓵꓽ ꓒꓴ ꓒꓴ ꓫꓵꓽ ꓠꓹ ꓫꓵꓽ ꓖꓶ ꓐꓯ ꓖꓴ ꓟꓽ ꓓ ꓪꓴ-ꓢ ꓠꓽ ꓫꓬꓹ ꓗꓴꓸ ꓐꓷˍ ꓥꓳ꓿ ꓖꓳ ꓡꓱ ꓖꓶ ꓡꓰ ꓟꓽ ꓫꓬꓹ ꓮ ꓕꓯꓽ ꓡꓰ ꓒꓴ ꓡꓰ ꓡꓳ ꓡꓶꓸ ꓒꓴ ꓡꓰ ꓠꓬꓲˍ ꓡꓰ ꓐꓯ ꓠꓲ ꓪꓴꓸ ꓕꓲ ꓫꓵꓽ ꓟ ꓕꓲ ꓡꓲ ꓞꓲ ꓘꓳꓼ ꓕꓲ ꓒꓵꓽ ꓟ ꓖꓶ ꓩꓴ ꓡ ꓪ꓿ ꓠꓬꓲꓸ ꓟꓲ ꓢꓲꓽ ꓫꓬ ꓕꓳ ꓶ ꓕꓱ ꓟ ꓠꓽ ꓠꓲ ꓗꓳ ꓑꓳ ꓔ ꓑꓳ ꓡꓶꓸ ꓑ ꓓꓴ ꓟꓽ ꓙꓳ꓾ ꓒꓳꓹ ꓓꓴ ꓟꓽ ꓙꓳ꓿ ꓮꓽ ꓠꓱ ꓗꓪ ꓐꓰ ꓠꓬꓲꓸ ꓟꓲ ꓗꓪ ꓛꓲ ꓪꓴ-ꓢ ꓕꓳ ꓶ ꓕꓱ ꓕꓲ ꓑꓶ ꓟ ꓕꓱ ꓟ ꓓꓰꓽ ꓥꓳ꓿ ꓕꓱ ꓟ ꓓꓰꓽ ꓜꓽ ꓠ ꓔ ꓕꓱ ꓗꓪ ꓙꓳˍ ꓟ ꓓꓰꓽ ꓐꓯ ꓘꓶꓽ ꓟ ꓣꓳ ꓘꓳ ꓣꓴ ꓢꓲ ꓣꓳ ꓒꓵꓽ ꓛꓳ ꓕꓯ ꓪꓴ-ꓢ ꓖꓶ ꓙ ꓟꓳˍ ꓟ ꓗꓴꓷꓼ ꓗꓪ ꓛꓲ ꓓ ꓥ꓿ ꓪꓴ-ꓢ ꓐꓯ ꓘꓶꓽ ꓔꓯ ꓣꓴ ꓠꓲ ꓡꓶꓸ ꓠꓲ ꓒꓳꓹ ꓠꓲ ꓬꓲ ꓕꓽ ꓠꓽ ꓠꓲ ꓢꓯꓼ ꓟꓬ ꓢꓲꓹ ꓜꓲ ꓗꓪ ꓟ ꓬꓲ ꓣꓱꓽ ꓕꓲ ꓣꓱꓽ ꓟ ꓣꓴ ꓩ ꓥ ꓙꓳ꓿ ꓣꓴ ꓢꓴ ꓔꓯ ꓠꓬ ꓔ ꓢꓴ ꓔꓯ ꓥꓳ ꓐꓯ ꓠꓽ ꓠꓲ ꓢꓲꓽ ꓫꓬ ꓔꓳ ꓗꓪ ꓐꓳ ꓔ ꓟ ꓫꓸ ꓘꓶꓻ ꓓꓴ ꓟ ꓬꓲ ꓐꓱ ꓶ ꓡꓴꓽ ꓩꓴ ꓡ ꓥ ꓙꓳ꓿ ꓖꓳ ꓡꓱ ꓠꓬꓲ ꓮꓽ ꓠꓱ ꓗꓪ ꓐꓰ ꓠꓬꓲꓸ ꓟꓲ ꓗꓪ ꓛꓲ ꓮꓽ ꓟꓸ ꓟꓲ ꓒꓳꓹ ꓙꓰ ꓒꓳꓹ ꓡ ꓬꓰ ꓟꓽ ꓠ ꓟꓸ ꓟꓲ ꓑꓶ ꓢꓲꓽ ꓫꓬ ꓔꓳ ꓕꓱ ꓟ ꓔꓯ ꓠꓽ ꓠꓲ ꓖꓳ ꓡꓱ ꓥ ꓟ ꓑꓶꓸ ꓓꓴ ꓠꓬꓲꓸ ꓟꓲ ꓣꓳ ꓥ ꓟꓲ ꓪꓴ-ꓢ ꓐꓯ ꓘꓶ ꓕꓱ ꓟ ꓔꓯ ꓜꓽ ꓢꓲ ꓟꓳꓼ ꓡꓳ ꓢ ꓘꓪ ꓟꓴꓽ ꓖꓪ ꓕꓳ ꓶ ꓕꓲ ꓕꓱ ꓠꓬꓲꓽ ꓝꓲꓸ ꓗꓪ ꓬꓲꓻ ꓧꓪ ꓧꓪ ꓙꓵꓽ ꓗ ꓔꓯ ꓟꓳꓼ ꓡꓳ ꓢ ꓘꓪ ꓓꓵꓽ ꓙ ꓖꓪꓽ ꓠꓬꓲ ꓔꓬ ꓠ ꓢꓴ ꓠꓬ ꓬꓲꓻ ꓙꓬ ꓡꓳ ꓘꓶꓽ ꓗꓪ ꓔꓶ ꓔ ꓟ ꓢꓲꓹ ꓜꓲˍ ꓡꓰ ꓐꓰ ꓗꓹ ꓥ ꓐꓯˍ ꓟ ꓡꓰ ꓐꓰ ꓕꓲ ꓡꓰ ꓠꓬꓲꓸ ꓟꓲ ꓣꓳ ꓪꓴ-ꓢ ꓐꓯ ꓘꓶ ꓜꓽ ꓠꓹ ꓟ ꓪꓴ-ꓢ ꓟꓸ ꓟꓲ ꓠ ꓠꓹ ꓟ ꓗꓪ ꓢꓯꓼ ꓕꓽ ꓐꓽ ꓡꓰ ꓝꓲ ꓠ ꓠꓹ ꓐꓴꓽˍ ꓟ ꓕꓽ ꓗꓷ ꓡꓰ ꓝꓲ ꓟ-ꓠ ꓑꓽ ꓑꓹ ꓕꓱ ꓟ ꓜꓽ ꓕꓯꓽ ꓢꓲ ꓙ ꓟꓳ ꓔ ꓟ ꓪꓴ-ꓢ ꓗꓴꓷꓼ ꓗꓪ ꓛꓲ ꓬꓰˍ ꓟ ꓐꓰ ꓕꓲ ꓡꓰ ꓪꓴ-ꓢ ꓐꓯ ꓘꓶ ꓗꓪ ꓐꓳ ꓔ ꓟ ꓪꓴ-ꓢ ꓬꓲ ꓐꓯ ꓘꓶ ꓔꓯ ꓣꓳ ꓒꓵꓽ ꓛꓳ ꓬꓰ ꓙꓰ ꓢꓴ ꓢꓲˍ ꓡꓰ ꓪꓴ-ꓢ ꓗꓴꓷꓼ ꓠꓯꓸꓼ ꓗꓪ ꓛꓲ ꓓꓻ ꓡꓳ꓿ ꓮ ꓡꓲꓳ ꓐꓯ ꓠꓬ ꓟ-ꓕꓲ ꓕꓳ ꓶ 7 ꓕꓱ 21 ꓝꓲꓸ ꓗꓪ ꓡꓳꓸ ꓠꓬ ꓕꓯ ꓟꓴꓽ ꓗꓪ ꓗꓪ ꓟ ꓐꓹ ꓐ ꓠꓲꓹ ꓡꓶꓽ ꓛꓳ ꓢꓴˍ ꓡꓰ ꓪꓴ-ꓢ ꓘꓴꓽ ꓗꓪ ꓓꓵꓽ ꓡꓰˍ ꓐꓯ꓿ ꓐꓹ ꓐ ꓠꓲꓹ ꓡꓶꓽ ꓠꓬ ꓟꓸ ꓟꓲ ꓕꓱ ꓕꓲ ꓑꓶ ꓟ ꓗꓪ ꓐꓳ ꓔ ꓓꓴ ꓟ ꓕꓲ ꓥ ꓪ꓿ ꓕꓱ ꓗꓪ ꓐꓳ ꓔ ꓟ ꓔꓯ ꓣꓳ ꓛꓳ ꓢꓴˍ ꓡꓰ ꓣꓳ ꓕꓱ ꓡꓱ ꓛꓳ ꓠꓹ ꓟ ꓐꓱ ꓶ ꓢꓲ ꓕꓱ ꓡꓱ ꓠ ꓠꓹ ꓡ ꓓꓴ ꓟ ꓥꓳ꓿ ꓪꓴꓸ ꓠꓬꓲ ꓡꓯꓼ ꓫꓵ ꓪꓴ-ꓢ ꓐꓯ ꓘꓶ ꓘꓳ ꓣꓴˍ ꓟ ꓗꓪ ꓢꓯꓼ ꓕꓽ ꓐꓽ ꓡꓰ ꓝꓲ ꓐꓯ ꓢꓲ ꓠꓲ ꓠꓬꓲꓸ ꓟꓶ ꓘꓶꓽ ꓗꓪ ꓓꓴ ꓓꓴ ꓤ ꓕꓱ ꓡꓱ ꓬꓲꓼ ꓠꓬꓲꓸ ꓖꓶ ꓡꓯꓽ ꓘꓳˍ ꓟ ꓠꓽ ꓠꓲ ꓕꓱ ꓗꓪ ꓛꓲ ꓥ ꓪ꓿